ꓮꓽ ꓙꓵ ꓢꓴ ꓧꓪ ꓧꓪ ꓠꓬꓲꓸ ꓠꓬꓲ ꓟ ꓢꓲ ꓛꓬ ꓕꓳ ꓶ ꓝꓲ ꓔꓯ ꓵ ꓩꓴ ꓡ ꓥꓳ꓿ ꓟ-ꓕꓲ ꓕꓳ ꓶ 22 ꓕꓱ 34 ꓝꓲ ꓗꓪ ꓐꓰ 40 ꓝꓲ ꓗꓪ ꓛꓲ ꓵ ꓥꓳ꓿ ꓬꓰ-ꓢꓴ ꓡꓰ ꓢ-ꓓꓴ-ꓘꓶ ꓐꓴ ꓔꓯ ꓐꓯ ꓧꓪꓸ ꓡꓰˍ ꓟ ꓒ-ꓡꓲ-ꓢꓷ ꓐꓴ ꓑ ꓙꓽ ꓗꓷ ꓠꓬ ꓬꓲ ꓪꓽ ꓟꓲ ꓜꓲꓼ ꓡ ꓢꓲ ꓬꓲ ꓪꓽ ꓗꓪ ꓟ ꓙꓵꓽ ꓗ ꓟꓸ ꓒ ꓕꓲ ꓣꓳ ꓠꓬ ꓬꓰ-ꓢꓴ ꓔꓯ ꓫꓵꓽ ꓠꓬꓲ ꓠꓹ ꓟ ꓟꓸ ꓒꓽꓳ ꓙꓵꓽ ꓗ ꓕꓳ ꓶ ꓗꓪ ꓕꓳ ꓪꓽ ꓮ ꓡꓲ ꓕꓲ ꓙꓵꓹ ꓟ ꓪꓴꓽ ꓓꓰˍ ꓡ ꓐꓰ ꓠ ꓠꓬꓲˍ ꓡꓳ꓿ ꓬꓲ ꓡꓰ ꓬꓲ ꓔꓯ ꓠꓴ ꓠꓬ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓙꓽ ꓠꓲꓹ ꓡꓱꓸꓼ ꓢꓲ ꓒꓽ ꓠꓴ ꓪꓴ-ꓢ ꓔꓯ ꓠꓲꓹ ꓠꓴ ꓠ ꓗꓹ ꓡꓳ ꓐꓯ ꓔ ꓡꓳ꓿ ꓕꓱ ꓟ ꓠꓬ ꓕꓳ ꓪꓽ ꓬꓲ ꓪꓴꓸ ꓕꓲ ꓙꓵꓹ ꓟ ꓐꓰ ꓪꓴꓽ ꓓꓰ ꓕꓲ ꓙꓵꓹ ꓟ ꓥꓳ꓿ ꓗꓸ ꓠꓯꓸ ꓕꓲ ꓙꓵꓹ ꓟ ꓟꓲ ꓕꓱ ꓟ ꓡꓰ ꓐꓰ ꓕꓲ ꓡꓬ ꓗꓹ ꓡꓳ꓿ ꓠꓴ ꓠꓬ ꓚꓲ ꓛꓬ ꓔꓯ ꓠꓲꓹ ꓠꓴˍ ꓟ ꓡꓰ ꓐꓰ ꓠꓶꓽ ꓛꓳꓽ ꓕꓲ ꓛꓳꓽ ꓔꓯ ꓠꓲꓹ ꓠꓴ ꓠ ꓗꓹ ꓡꓳ ꓐꓯˍ ꓟ ꓕꓱ ꓕꓲ ꓙꓵꓹ ꓟ ꓥꓳ꓿ ꓕꓳ ꓪꓽ ꓕꓲ ꓠꓬꓲꓽ ꓙꓵꓹ ꓗꓪ ꓙꓵꓽ ꓗ ꓐꓰ ꓟꓷꓽ ꓠꓷꓹ ꓝꓸ ꓢꓴ ꓕꓳ ꓶ ꓮꓽ ꓙꓵ ꓥꓳ ꓞꓹ ꓡꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿